ꓮꓽ ꓙꓵ ꓢꓴ ꓔꓯ ꓧꓪꓸ ꓧꓪ ꓬꓲꓼ ꓤ ꓠꓬꓲ ꓣꓳ ꓐꓴ ꓑ ꓫꓬꓼ ꓔꓯ ꓕꓱ ꓡꓱ ꓮꓽ ꓘꓶꓸ ꓗꓹ ꓛꓲ ꓛꓲ ꓐꓰ ꓕꓱ ꓡꓱ ꓥꓪ ꓠꓴꓽ ꓖꓶ ꓕꓱ ꓡꓱ ꓥꓳ ꓡꓳꓸ ꓔꓬ ꓥꓳ꓿ ꓠꓴ ꓪꓽ ꓔꓯ ꓖꓶ ꓢꓷꓸ ꓖꓶ ꓓꓴ ꓕꓲ ꓘꓶꓽ ꓙꓳˍ ꓟ ꓠꓬ ꓮ ꓟꓶ ꓔꓴ ꓗꓪ ꓐꓱ-ꓕ-ꓠꓲ ꓢꓳ ꓦꓲ BBTC ꓕꓱ ꓟ ꓗꓪ ꓚꓳꓸ ꓠꓬꓲ ꓢꓷꓸ ꓖꓶ ꓩꓴ ꓡ ꓟ ꓠꓬ 105 ꓠꓬꓲ 2026 ꓘꓳꓼ ꓗꓪ ꓣꓳ ꓟꓸ ꓟꓲ ꓢꓳ ꓪꓴꓸ ꓔꓴ ꓠꓹ ꓟ ꓕꓱ ꓡꓱ ꓢꓪꓸ ꓔ ꓟ ꓑꓶꓸ ꓓꓴ ꓮꓽ ꓙꓵ ꓢꓴ ꓥ ꓟꓲ ꓙꓽ ꓖꓶ ꓔ ꓠꓹ ꓟ ꓐꓱ ꓕꓱ ꓡꓱ ꓕꓲ ꓠꓬꓲꓽ ꓘꓶꓽ ꓤ ꓢꓷꓸ ꓖꓶ ꓩꓴ ꓡ ꓥꓳ꓿ ꓖꓳ ꓡꓱ ꓠꓬꓲ ꓢꓳ ꓦꓲ ꓔꓯ ꓟꓳꓸ ꓥ ꓟꓲ ꓮꓽ ꓔꓯ ꓢꓷꓸ ꓖꓶ ꓠꓲꓹ ꓫꓵˍ ꓡꓳ꓿ ꓣꓳ ꓐꓱ-ꓕ-ꓠꓲ ꓢꓲꓽ ꓫꓬ ꓕꓳ ꓶ ꓢꓳ ꓦꓲ ꓠꓬ ꓣꓳ ꓕꓯ ꓟꓵꓽ ꓗꓪ ꓪꓴ-ꓢ ꓔꓯ ꓣꓱꓽ ꓙ ꓢꓴ ꓡꓲ ꓢꓴ ꓟꓸ ꓒ ꓟꓸ ꓟ ꓮꓽ ꓟꓬꓹ ꓓꓳ ꓡ ꓠꓹ ꓟ ꓐꓰ ꓣꓳ ꓡꓲ ꓢꓴ ꓥꓪ ꓐꓰ ꓡꓲ ꓢꓴ ꓕꓳ ꓶ ꓟꓽ ꓟꓶ ꓟꓽ ꓒꓲꓼ ꓬꓰ ꓠꓹ ꓟ ꓟꓳꓽ ꓟꓸ ꓒ ꓕꓲ ꓦꓲ ꓢꓴ ꓡꓰ 1989 ꓘꓳꓼ ꓗꓪ ꓐꓰ ꓒꓴ ꓓꓳ ꓔ ꓟ ꓥ ꓢꓲ ꓠꓬꓲꓸ ꓠꓬꓲ 2025 ꓘꓳꓼ ꓠꓬ 36 ꓘꓳꓼ ꓙꓳ ꓡ ꓢꓲ ꓠꓬꓲ ꓬꓲ ꓑꓶꓸ ꓟꓽ ꓞꓷꓹ ꓞꓷꓹ ꓟꓸ ꓗꓳꓸ ꓡ ꓟ ꓥ ꓡꓳ꓿ ꓢꓲ ꓠꓲꓹ ꓕꓳ ꓶ ꓢꓳ ꓔ ꓢꓴˍ ꓟꓲ ꓟꓽ ꓢꓳ ꓔ ꓢꓴ ꓮꓽ ꓟˍ ꓟꓲ ꓢꓳ ꓐ ꓡ ꓠꓹ ꓟ ꓟꓸ ꓔꓬ ꓟ ꓥ ꓡꓳ꓿ ꓣꓳ ꓐꓱ-ꓕ-ꓠꓲ ꓢꓲꓽ ꓫꓬ ꓕꓳ ꓶ ꓢꓳ ꓦꓲ ꓗꓪ ꓢꓳ ꓚꓱꓹ ꓔꓯ ꓟꓳꓸ ꓠꓬ ꓕꓱ ꓡꓱ ꓥꓳ꓿ ꓕꓲ ꓘꓳꓼ ꓗꓪ ꓠꓬꓲꓽ ꓕꓶꓻ ꓢꓪꓸ ꓟ ꓥ ꓢꓲ ꓕꓲ ꓕꓶꓻ ꓗꓪ ꓠꓬ ꓦ ꓐ ꓢ ꓟ ꓢꓪꓸ ꓡꓳ꓿ ꓖꓳ ꓟ ꓠꓬ ꓕꓲ ꓘꓳꓼ ꓡꓰ ꓕꓲ ꓘꓳꓼ 100 ꓗꓪ ꓐꓰ 300 ꓗꓪ ꓛꓲ ꓕꓲ ꓕꓶꓻ꓾ 700 ꓗꓪ ꓐꓰ 900 ꓗꓪ ꓛꓲ ꓕꓲ ꓕꓶꓻ ꓢꓪꓸ ꓟ ꓥ ꓡꓳ꓿ ꓕꓱ ꓕꓲ ꓝꓲꓸ ꓗꓪ ꓢꓪꓸ ꓟ ꓬꓲ ꓑꓶꓸˍ ꓐꓰ ꓟꓳꓸ ꓔ ꓟ ꓔꓶ ꓙꓱꓽ ꓠꓬ ꓢꓳ ꓙꓲꓹ ꓠꓬ ꓟꓬꓱꓽ ꓮꓽ ꓘꓶꓸ ꓟꓽ ꓞꓽ ꓟ ꓝꓲꓸ ꓗꓪ ꓧꓳꓹ ꓠꓲ ꓢꓲ ꓟꓬꓱꓽ ꓬꓲꓻ ꓜꓽ ꓢꓴ ꓐꓴ ꓥ ꓟꓲ ꓢꓳ ꓐ ꓡ ꓠꓹ ꓟ ꓐꓱ ꓶ ꓥ ꓡꓳ꓿ ꓣꓳ ꓐꓱ-ꓕ-ꓠꓲ ꓢꓲꓽ ꓫꓬ ꓕꓳ ꓶ ꓢꓳ ꓦꓲ ꓗꓪ ꓠꓬ ꓪꓴ-ꓢ ꓐꓯ ꓘꓶ ꓓꓳꓹ ꓟꓴ ꓟꓴꓽ ꓖꓪ ꓧꓪꓽ ꓒꓴ ꓥꓪ ꓐꓰ ꓧꓪꓽ ꓒꓴ ꓕꓳ ꓶ ꓛꓲ ꓐꓶ ꓢꓷꓸ ꓙꓰ ꓙꓳˍ ꓟ ꓢꓷꓸ ꓠꓲꓹ ꓕꓲ ꓫꓵꓽ ꓫꓵˍ ꓟꓲ ꓟꓸ ꓖꓶ ꓓꓴ ꓥꓳ꓿ ꓢꓳ ꓦꓲ ꓗꓪ ꓟꓸ ꓢꓴ ꓟꓸ ꓒ ꓟꓸ ꓟ ꓠꓬ ꓧꓪꓽ ꓒꓴ ꓟꓸ ꓒ ꓟꓸ ꓟ꓾ ꓡꓲ ꓢꓴ ꓟꓸ ꓒ ꓟꓸ ꓟ꓾ ꓟꓸ ꓒ ꓟꓳꓻˍ ꓐꓰ ꓞꓳ ꓡꓯꓸ ꓟꓸ ꓒ ꓐꓴ ꓬꓲ ꓙꓵꓻ ꓒ ꓐꓰ ꓟꓸ ꓖꓶ ꓢꓲ ꓟꓸ ꓔꓬ ꓢꓴ ꓮꓽ ꓙꓵ ꓠꓬ ꓦꓰꓼ ꓣꓳ ꓗꓪ ꓐꓰ 10 ꓣꓳ ꓠꓯꓸ ꓘꓪ ꓟꓽ ꓠꓲꓹ ꓡꓰ ꓡꓰ ꓟꓸ ꓖꓶ ꓔꓬ ꓡꓳ꓿ ꓟꓸ ꓟꓲ ꓢꓳ ꓚꓱꓹ ꓠꓬ ꓠꓬꓲꓽ ꓩꓴꓸ ꓙꓳˍ ꓡꓳ꓿ ꓬꓲ ꓪꓴꓸ ꓕꓲ ꓩꓴꓸ ꓟ ꓠꓬ ꓢꓲ-ꓕꓲ-ꓩꓲ-ꓗꓷ ꓥ ꓢꓲ ꓠꓬꓲ ꓞꓳ ꓕꓶꓻ ꓢꓳ ꓚꓱꓹ ꓔꓯ ꓟꓳꓸ ꓥ ꓡꓳ꓿ ꓢꓳ ꓠ ꓗꓹ ꓟ ꓟꓸ ꓟꓲ ꓠꓬ 32 ꓟ ꓙꓳ ꓢꓲ ꓞꓳ ꓕꓶꓻ ꓢꓳ ꓠ ꓗꓹ ꓡꓳ꓿ ꓕꓲ ꓕꓶꓻ ꓗꓪ ꓠꓬ ꓦ ꓐ ꓢ ꓟ ꓥ ꓡꓳ꓿ ꓕꓲ ꓘꓳꓼ ꓗꓪ ꓠꓬꓲꓽ ꓕꓶꓻ ꓥ ꓡꓳ꓿ ꓢꓳ ꓗꓳꓹ ꓗꓪ ꓞꓳ ꓕꓶꓻ ꓢꓳ ꓐꓲ ꓡꓰ ꓢꓲ ꓧꓪꓸ ꓡꓰ ꓗꓸ ꓠꓯꓸ ꓘꓴ ꓜꓲ ꓞꓳ ꓗꓪ ꓟꓬꓱꓽ ꓬꓰ ꓢꓪꓸ ꓟ ꓦ ꓐ ꓥꓪꓽ ꓟ ꓬꓰ ꓢꓳ ꓠ ꓗꓹ ꓡꓳ꓿ ꓖꓳ ꓕꓯ ꓢꓲ ꓢꓲ-ꓕꓲ-ꓩꓲ-ꓗꓷ ꓧꓪꓸ ꓡꓰ ꓕꓳ ꓶˍ ꓐꓰ ꓧꓪꓸ ꓡꓰ ꓐꓱ ꓞꓶꓽ ꓖꓪꓽ ꓖꓶˍ ꓥꓳ꓿ ꓠꓬꓲꓽ ꓩꓴꓸ ꓕꓲ ꓩꓴꓸ ꓟ ꓠꓬ ꓓꓲ-ꓑ-ꓡꓳ-ꓟ ꓥ ꓢꓲ ꓦꓰꓼ ꓕꓶꓻ ꓢꓪꓸ ꓟ ꓢꓳ ꓚꓱꓹ ꓔꓯ ꓟꓳꓸ ꓥ ꓡꓳ꓿ ꓞꓳ ꓕꓶꓻ ꓢꓳ ꓚꓱꓹ ꓗꓪ ꓢꓳ ꓓꓳ ꓡꓰ ꓢꓲ ꓟꓬꓱꓽ ꓬꓰ ꓢꓪꓸ ꓟ ꓟꓲ ꓬꓰ ꓓꓳ ꓡꓰ ꓧꓪꓸ ꓡꓰ ꓕꓳ ꓶ ꓣꓳ ꓗꓷ ꓢꓲ ꓘꓴ ꓜꓲ ꓞꓳ ꓗꓪ ꓕꓲ ꓝꓲꓸ ꓤ ꓟꓬꓱꓽ ꓬꓰ ꓗꓷ ꓢꓴ ꓐꓴ ꓐꓱ ꓥ ꓡꓳ꓿ ꓢꓳ ꓚꓱꓹ ꓕꓱ ꓟ ꓥ ꓟꓲ ꓕꓲ ꓘꓳꓼ ꓥ ꓠꓬ ꓠꓬꓲꓽ ꓕꓶꓻ ꓢꓳ ꓠ ꓗꓹ ꓡꓳ꓿ ꓮ ꓡꓲ ꓕꓲ ꓢꓳ ꓚꓱꓹ ꓗꓪˍ ꓟꓲ ꓕꓳ ꓶ ꓘꓳꓽˍ ꓟ ꓬꓲ ꓧꓶ 60 ꓧꓶ ꓖꓽ ꓑꓳꓸ ꓟꓶꓸ ꓕꓯ ꓢꓲ ꓧꓪꓸ ꓡꓰˍ ꓟ ꓢꓪꓸ ꓖꓶˍ ꓟ ꓥꓳ꓿ ꓮ ꓟꓶ ꓕꓱ ꓕꓲ ꓧꓪꓹ ꓗꓪ ꓟꓸ ꓟꓲ ꓢꓳ ꓢꓴ ꓢꓲ ꓙꓲꓽ ꓙꓳ ꓢꓲ ꓙꓽ ꓖꓶ ꓠꓯꓹ ꓟ ꓠꓬ ꓕꓱ ꓡꓱ ꓥꓳ꓿ ꓢꓳ ꓦꓲ ꓗꓪ ꓢꓳ ꓤ ꓔꓯ ꓘꓳ ꓣꓴˍ ꓟ ꓠꓬ 104 ꓠꓬꓲ 2026 ꓘꓳꓼ ꓢꓲ ꓒꓽ ꓦꓬꓼ ꓠꓬꓲ ꓟꓶꓽ ꓘꓶꓼ ꓗꓪ ꓐꓰ ꓥ ꓡꓳ꓿ 105 ꓠꓬꓲ 2026 ꓘꓳꓼ ꓗꓪ ꓠꓬ ꓟꓬꓱꓽ ꓐꓳˍ ꓟ ꓐꓰ ꓫꓸ ꓪ ꓟꓸ ꓟ ꓐꓰ ꓬꓲ ꓫꓵꓽ ꓬꓲ ꓙꓰꓽ ꓙꓽ ꓖꓶˍ ꓟ ꓦꓬꓼ ꓠꓬꓲ ꓥꓳ꓿ 106 ꓠꓬꓲ 2026 ꓘꓳꓼ ꓗꓪ ꓐꓰ ꓖꓳ ꓑꓳꓸ ꓠꓬ ꓟꓸ ꓟꓲ ꓢꓳ ꓓꓱꓽ ꓙꓰˍ ꓥꓳ꓿ ꓢꓳ ꓜꓲꓼ ꓓꓴ ꓠꓹ ꓟ ꓠꓬ 327 ꓠꓬꓲ 2026 ꓘꓳꓼ ꓗꓪ ꓥ ꓡꓳ꓿ ꓟꓸ ꓟꓲ ꓬꓲ ꓫꓵꓼ ꓢꓳ ꓡ ꓢꓴ ꓠꓬ ꓬꓲ ꓞꓲꓼ 18 ꓘꓳꓼ ꓥ ꓠꓬ 18 ꓘꓳꓼ ꓕꓯꓽ ꓢꓲ ꓙꓳ ꓢꓴ ꓥ ꓢꓲ ꓠꓬꓲ ꓕꓯ ꓟꓵꓽ ꓗꓪ ꓔꓬ ꓟ ꓬꓲ ꓕꓳ ꓶ ꓥ ꓠꓬ ꓕꓯ ꓬꓲ ꓐꓽ ꓙꓳ ꓠ ꓗꓹ ꓡꓳ꓿ ꓝꓮꓲ ꓘꓴ ꓜꓲ ꓞꓳ ꓗꓪ ꓐꓰ ꓘꓽ ꓕꓳ ꓶ ꓥ ꓠꓬ ꓢꓲ ꓙ ꓟꓳ ꓙ ꓕꓳ ꓶ ꓙꓳ ꓠ ꓗꓹ ꓡꓳ꓿ ꓟꓸ ꓟꓲ ꓢꓳ ꓢꓴ ꓮ ꓡꓲ ꓕꓲ ꓣꓳˍ ꓟꓲ ꓕꓲ ꓕꓶꓻ ꓗꓪ ꓜꓽ ꓓꓴ ꓒꓵꓽ 3500 ꓐꓽ ꓐꓰ ꓠꓯ ꓞꓲꓼ ꓒꓵꓽ 100 ꓐꓽ ꓮꓽ ꓙꓵ ꓠꓬ 3600 ꓐꓽ ꓗꓷ ꓠ ꓗꓹ ꓡꓳ꓿ ꓒꓴ ꓕꓱ ꓟ ꓠꓬ ꓢꓳ ꓜꓲꓼ ꓓꓴ ꓪꓴꓸ ꓔꓴˍ ꓕꓯ ꓟꓬꓱꓽ ꓐꓳˍ ꓕꓯ ꓗꓷ ꓠ ꓗꓹ ꓡꓳ꓿ ꓖꓳ ꓡꓱ ꓢꓲ ꓕꓲ ꓣꓳ ꓣꓳ ꓠꓬ ꓕꓲ ꓧꓪꓹ ꓗꓪ ꓗꓷ ꓟꓽ ꓐ ꓡ ꓐꓯˍ ꓟꓲ ꓪꓴꓸ ꓔꓴˍ ꓗꓪ 2000 ꓐꓽ ꓧꓶꓸ ꓕꓯ ꓗꓷ ꓢꓲ ꓜꓰꓻ ꓓꓻˍ ꓟ ꓠꓬ ꓢꓳ ꓜꓲꓼ ꓓꓴ ꓟꓽ ꓠꓽ ꓡꓰ ꓕꓯ ꓗꓷ ꓐꓲ ꓡꓰ ꓝꓲ ꓠ ꓗꓹ ꓡꓳ꓿ ꓟꓸ ꓟꓲ ꓢꓳ ꓡ ꓠꓹ ꓟ ꓐꓱ ꓓꓵꓽ ꓙꓽ ꓔ ꓢꓴ ꓠꓬ ꓐ ꓡ ꓠꓬ ꓬꓲ ꓙꓵꓹ ꓟꓽ ꓛꓬ ꓕꓯ ꓡꓰ ꓡꓲ ꓢꓴ ꓕꓳ ꓶ ꓱ ꓗꓴꓸ ꓐꓳ ꓗꓴꓸ ꓡꓰ ꓗꓪ ꓛꓲ ꓢꓯꓼ ꓕꓵꓼ ꓔ ꓠꓬ ꓮꓽ ꓘꓶꓸ ꓙꓲˍ ꓡꓳ꓿ ꓡꓲ ꓢꓴ ꓕꓳ ꓶ ꓔꓯ ꓱ ꓗꓴꓸ ꓐꓳ ꓗꓴꓸˍ ꓠꓬ ꓟꓸ ꓟꓲ ꓔꓯ ꓞꓹ ꓞꓹ ꓐꓰ ꓢꓳ ꓔꓯ ꓙꓰ ꓢꓲˍ ꓡꓳ꓿ ꓖꓳ ꓡꓱ ꓥ ꓟꓲ ꓡꓲ ꓢꓴ ꓕꓳ ꓶ ꓢꓳ ꓖꓴ ꓟꓽ ꓙꓳ ꓟꓸ ꓢꓴ ꓟꓽ ꓙꓳ ꓟ ꓑꓶꓸ ꓓꓴ ꓡꓲ ꓢꓴ ꓕꓳ ꓶ ꓟꓽ ꓢꓷꓸ ꓥ ꓟꓲ ꓙꓽ ꓫꓸ ꓟꓽ ꓛꓵ꓿ ꓡꓲ ꓢꓴ ꓕꓳ ꓶ ꓱ ꓟꓽ ꓗꓴꓸ ꓐꓳ ꓟꓽ ꓗꓴꓸˍ ꓟꓲ ꓡ ꓛꓲˍ ꓡꓳ꓿ ꓕꓱ ꓗꓪ ꓟꓸ ꓖꓶ ꓓꓴ ꓥꓳ꓿ ꓖꓳ ꓡꓱ ꓠꓬꓲ 105 ꓠꓬꓲ 2026 ꓘꓳꓼ ꓗꓪ ꓮꓽ ꓙꓵ ꓢꓴ ꓔꓯ ꓟꓳꓻ ꓡꓰ ꓗꓳ ꓠꓹ ꓟ ꓕꓱ ꓡꓱ ꓥꓳ ꓡꓳꓸ ꓔꓬ ꓥꓳ꓿ ꓮꓽ ꓙꓵ ꓢꓴ ꓕꓯꓽ ꓢꓲ ꓗꓪ ꓪꓴ-ꓢ ꓶꓽ ꓤ ꓫꓱꓹ ꓤ ꓒ ꓐꓲ ꓟꓶ ꓝꓲ ꓧꓪ ꓧꓪ꓿